ꓠꓲꓹ ꓠꓯꓸ ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓝꓮꓲ ꓕꓲ ꓪꓽ ꓢꓯꓼ ꓖꓶ ꓠꓲꓹ ꓫꓵˍ ꓡꓳ꓿ ꓗꓳꓸ ꓡ ꓟ ꓕꓲ ꓧꓪꓹ ꓗꓪ ꓫꓴ-ꓠ-ꓟꓲ ꓗꓪ ꓔꓬ ꓟ ꓞꓳ ꓐꓳ ꓟ ꓠꓬ ꓪꓴ-ꓢ ꓡ ꓞꓳ ꓬꓲ-ꓡꓲ-ꓫꓸ ꓔꓯ ꓘꓳ ꓣꓴˍ ꓟ ꓗꓪ ꓐꓰ ꓬꓲ ꓟꓽ ꓓꓵꓽ ꓙꓽ ꓔ ꓟ ꓬꓲ ꓢꓯꓼ ꓪꓽ ꓗꓪ ꓐꓰ ꓟꓽ ꓒꓲꓼ ꓡ ꓓꓻˍ ꓟ ꓤ ꓠꓱ ꓐꓯˍ ꓟ ꓶꓼ ꓤ ꓫꓴꓹ ꓤ ꓘꓳ ꓣꓴ ꓟꓶˍ ꓟ ꓠꓲ ꓠꓱꓸ ꓐꓯꓼ ꓶꓼ ꓤ ꓫꓴꓹ ꓤ ꓮꓽ ꓙꓵ ꓡꓲꓸ ꓟ ꓘꓳ ꓣꓴ ꓟꓶˍ ꓟ ꓚ ꓟꓲꓽ ꓣꓳ ꓑ ꓙꓽ ꓪꓳ꓿ ꓕꓱ ꓕꓲ ꓧꓪꓹ ꓥ ꓟꓲ ꓪꓴ-ꓢ ꓡ ꓞꓳ ꓪꓴ-ꓢ ꓝꓲ ꓓꓴ ꓐꓴ ꓔꓯ ꓘꓳ ꓣꓴˍ ꓟ ꓗꓪ ꓐꓰ ꓤ ꓠꓱ ꓘꓳ ꓣꓴ ꓟꓶˍ ꓟ ꓮ-ꓐ-ꓡ-ꓦ ꓙ ꓗꓴ ꓗꓪ ꓐꓰ ꓢꓯꓼ ꓖꓶ ꓠꓲꓹ ꓫꓵˍ ꓡꓳ꓿ ꓮ-ꓐ-ꓡ-ꓦ ꓠꓬ ꓟꓴꓽ ꓞꓹ ꓞꓹ ꓟ ꓑꓳꓸ ꓓꓴ ꓦꓲ ꓟꓲꓸ ꓙꓽ ꓗꓪ ꓠꓬꓲ ꓔ ꓔꓬ ꓕꓯ ꓡ ꓞꓳ ꓢ ꓣꓳ ꓠꓬ ꓬꓲ ꓦꓲ ꓟꓲꓸ ꓙꓽ ꓗꓪ ꓛꓲ ꓡ ꓕꓯ ꓬꓲ ꓠꓬ ꓞꓼ ꓐꓰ ꓔꓷꓹ ꓬꓰ ꓢꓲ ꓠꓲ ꓟꓲ ꓠꓯ ꓗꓪ ꓟꓳꓼ ꓢꓲ ꓠꓲ ꓬꓲ ꓦꓲ ꓗꓪ ꓠꓴꓽ ꓧꓪ ꓬꓰ ꓠꓹ ꓟ ꓐꓱ ꓶ ꓙꓽ ꓘꓶꓽ ꓓꓰꓽ ꓬꓰˍ ꓡꓳ꓿ ꓕꓱ ꓡꓱ ꓓꓰꓽ ꓬꓰˍ ꓕꓯ ꓬꓲ ꓪꓽ ꓢ ꓣꓳ ꓥ ꓟꓲ ꓘꓳ ꓣꓴ ꓢꓲ ꓬꓲ ꓦꓲ ꓗꓪ ꓓꓵꓽ ꓢꓲ ꓠꓴꓽ ꓧꓪ ꓬꓰˍ ꓡꓳ꓿ ꓕꓱ ꓡꓱ ꓠꓴꓽ ꓧꓪ ꓬꓰˍ ꓕꓯ ꓮ-ꓐ-ꓡ-ꓦ ꓠꓬ ꓬꓲ ꓪꓽ ꓔꓯ ꓛꓲ ꓒꓯꓹ ꓞꓲꓽ ꓖꓶˍ ꓡꓳ꓿ ꓛꓲ ꓒꓯꓹ ꓞꓲꓽ ꓖꓶˍ ꓟ ꓕꓱ ꓟ ꓠꓬ ꓠꓴꓽ ꓧꓪ ꓔꓯ ꓮꓽ ꓘꓶꓸ ꓒꓵꓽˍ ꓟ ꓗꓪ ꓐꓰ ꓘꓳ ꓣꓴˍ ꓟ ꓬꓲ ꓡꓲꓽ ꓢꓲꓽ ꓥ ꓡꓳ꓿ ꓬꓲ ꓪꓽ ꓦꓬꓼ ꓠꓬꓲ ꓗꓪ ꓠꓬ ꓙ ꓖꓴ ꓟꓽ ꓙꓲ ꓟ ꓑꓳꓸ ꓓꓴ ꓕꓲ ꓫꓵꓽ ꓫꓵꓽ ꓕꓱ ꓡꓱ ꓬꓲ ꓐꓽ ꓗꓪ ꓙꓰ ꓚꓬꓴˍ ꓕꓯ ꓛꓲ ꓒꓯꓹ ꓕꓱ ꓟ ꓮꓽ ꓘꓶꓸ ꓠꓲꓹ ꓒꓳꓹ ꓬꓰˍ ꓟ ꓑꓳꓸ ꓓꓴ ꓮ ꓡꓲ ꓦꓲ ꓗꓪ ꓓꓵꓽ ꓬꓰˍ ꓥ ꓟꓲ ꓛꓲ ꓒꓯꓹ ꓘꓶꓸ ꓕꓯ ꓞꓲꓽ ꓢꓲ ꓠꓲ ꓓꓵꓽ ꓬꓰ ꓠꓹ ꓟ ꓬꓲ ꓡꓲꓽ ꓢꓲ ꓬꓲ ꓡꓲꓽ ꓕꓱ ꓡꓱ ꓙꓳˍ ꓟ ꓑꓳꓸ ꓓꓴ ꓮ-ꓐ-ꓡ-ꓦ ꓠꓬ ꓛꓲ ꓒꓯꓹ ꓞꓲꓽ ꓖꓶˍ ꓟ ꓥ ꓡꓳ꓿ ꓝꓮꓲ ꓬꓲ ꓪꓽ ꓜꓽ ꓓꓴ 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 ꓥ ꓟꓲ ꓮꓽ ꓘꓶꓸ ꓙꓲ ꓠꓲ ꓠꓴꓽ ꓧꓪ ꓢ ꓣꓳ ꓔꓯ ꓮ-ꓐ-ꓡ-ꓦ ꓠꓬ ꓚꓸ ꓖꓶ ꓙˍ ꓡꓳ꓿ ꓕꓱ ꓟ ꓜꓽ ꓖꓶ ꓗꓸ ꓠꓯꓸ ꓐꓰ ꓢꓲꓽ ꓫꓬ ꓕꓳ ꓶ ꓗꓪ ꓐꓳ ꓔ ꓡꓳ꓿ ꓜꓽ ꓖꓶ ꓗꓸ ꓠꓯꓸ ꓕꓯ ꓬꓲ ꓪꓽ ꓠꓬ ꓮ ꓡꓲ ꓐꓰ ꓫꓸ ꓕꓱˍ ꓡꓳ꓿ ꓠꓸ ꓦꓬꓼ ꓠꓽ ꓠꓴ ꓦꓲ ꓢꓲ ꓟ ꓠꓽ ꓤ ꓠꓱ ꓔꓯꓹ ꓪ ꓥꓳ ꓐꓰ ꓖꓶ ꓥꓳ ꓛꓱꓽ ꓗꓷˍ ꓡꓳ꓿ ꓖꓳ ꓠꓬ ꓬꓲ ꓦꓲ ꓢꓲ ꓟ ꓠꓬ ꓘꓹ ꓘꓶꓽ ꓓꓴꓽ ꓗꓪ ꓔꓬ ꓔꓬ ꓟ ꓑꓳꓸ ꓓꓴ ꓖꓳ ꓟ ꓑ ꓙꓽ ꓖꓶ ꓕꓯ ꓠꓬ ꓚꓲ ꓛꓬ ꓥ ꓟꓲ ꓞꓳ ꓟꓳꓽ ꓥ ꓟ ꓑꓳꓸ ꓓꓴ ꓚꓲ ꓛꓬ ꓢꓯꓼ ꓪꓽ ꓗꓪ ꓐꓰ ꓟꓽ ꓒꓲꓼ ꓡ ꓓꓻˍ ꓟ ꓔꓯ ꓕꓱ ꓡꓱ ꓶꓼ ꓥꓳ ꓙꓱꓽ ꓖꓶ ꓖꓶ ꓕꓯ ꓠꓬ ꓬꓲ ꓠꓬ ꓮꓽ ꓘꓶꓸ ꓪꓽ ꓢꓲꓽˍ ꓡꓳ꓿ ꓕꓱ ꓡꓱ ꓪꓽ ꓢꓲ ꓖꓶ ꓕꓯ ꓠꓬ ꓖꓳ ꓗꓪ ꓪꓴ-ꓢ ꓡ ꓞꓳ ꓐꓴ ꓠꓬ ꓮ ꓡꓲ ꓐꓰ ꓒꓳꓹ ꓖꓶˍ ꓡꓳ꓿ ꓪꓴ-ꓢ ꓟꓽ ꓬꓰ ꓐ ꓡ ꓟ ꓮꓸ ꓫꓵ ꓥ ꓟꓲ ꓟꓽ ꓙꓳ ꓐꓰ ꓒꓳꓹ ꓖꓶˍ ꓡꓳ꓿ ꓖꓳ ꓟ ꓑꓳꓸ ꓓꓴ ꓠꓬꓲꓸ ꓠꓬꓲ ꓪꓴ-ꓢ ꓡ ꓞꓳ ꓔꓯ ꓣꓳ ꓦꓲ ꓗꓪ ꓘꓳ ꓣꓴˍ ꓟ ꓗꓪ ꓐꓰ ꓪꓴ-ꓢ ꓡ ꓞꓳ ꓜꓽ ꓪ ꓓꓳ ꓪ ꓗꓹ ꓛꓲ ꓢꓲ ꓠꓲ ꓣꓳ ꓔꓯ ꓶꓼ ꓥꓳ ꓙꓱꓽ ꓖꓶˍ ꓟ ꓕꓱ ꓟ ꓠꓬ ꓣꓳ ꓐꓱ ꓶ ꓮꓽ ꓘꓶꓸ ꓢꓯꓼ ꓪꓽ ꓒꓲꓼ ꓡ ꓡꓳ ꓐꓰ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓪꓴ-ꓢ ꓡ ꓞꓳ ꓔꓯ ꓣꓱꓽ ꓙ ꓔꓳꓹ ꓙˍ ꓟ ꓗꓪ ꓳ ꓠꓴ ꓠꓲ ꓕꓱ ꓡꓱ ꓢꓯꓼ ꓐꓽ ꓬꓰˍ ꓟ ꓕꓽ ꓗꓷ ꓬꓰ ꓝꓲ ꓪꓴ-ꓢ ꓟꓲ ꓗꓪ ꓐꓰ ꓬꓰ-ꓢꓴ ꓟꓲ ꓗꓪ ꓐꓰ ꓣꓳ ꓪꓴ-ꓢ ꓡ ꓞꓳ ꓔꓯ ꓪꓴ-ꓢ ꓝꓲ ꓓꓴ ꓔꓯ ꓣꓱꓽ ꓙ ꓖꓶˍ ꓟ ꓠꓬ ꓮꓽ ꓔꓳ ꓟꓽ ꓗꓷ ꓬꓰ꓿ ꓟꓲ ꓠꓯ ꓗꓪ ꓟꓽ ꓪ ꓥ ꓟꓲ ꓕꓲ ꓞꓲꓼ ꓕꓲ ꓑ ꓟꓴꓽ ꓗꓪ ꓗꓴꓷꓼ ꓗꓪ ꓥ ꓟꓲ ꓡꓯꓼ ꓫꓴ ꓙꓳˍ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓝꓮꓲ ꓠꓹ ꓐ ꓢ ꓗꓪ ꓐꓰ ꓢꓯꓼ ꓖꓶ ꓠꓲꓹ ꓫꓵˍ ꓟ ꓠꓬ ꓬꓳ-ꓫꓴ ꓐꓴ ꓦꓬꓼ ꓠꓬꓲ ꓗꓪ ꓟꓯꓼ ꓓꓶꓽ ꓡꓯꓽ ꓘꓳ ꓠꓹ ꓟ ꓐꓱ ꓶ꓾ ꓬꓲ-ꓡꓳ-ꓘꓳ ꓡꓳ ꓒꓱ ꓗꓪ ꓟ ꓔꓯ ꓓꓶꓽ ꓠꓹ ꓟ ꓐꓱ ꓶ꓾ ꓬꓲ ꓡ ꓞꓳ ꓔꓯ ꓝꓲ ꓩꓴ ꓖꓶˍ ꓕꓯ ꓖꓳ ꓗꓪ ꓟꓯꓼ ꓒ ꓐꓴ ꓠꓬ ꓖꓳ ꓟꓵꓽ ꓗꓪ ꓔꓬ ꓢꓴ ꓐꓴ ꓠꓬ ꓬꓲ ꓪꓽ ꓔꓯ ꓣꓴ ꓠꓹ ꓟ ꓐꓱ ꓶ ꓧꓪ ꓚꓬꓴˍ ꓕꓯ ꓡ ꓧꓳꓽ ꓑꓯꓸ ꓟ ꓕꓱ ꓖꓴ ꓪꓴꓽ ꓟ ꓠꓬ ꓬꓲ ꓦꓲ ꓕꓯꓽ ꓢꓳ ꓗꓳꓹ ꓗꓪ ꓠꓬꓲ ꓗꓴ ꓖꓶ ꓢꓲ ꓫꓬꓻ ꓙ ꓢꓲ ꓠꓲ ꓬꓲ ꓠꓬ ꓕꓱ ꓡꓱ ꓚꓬꓴ ꓙ ꓡꓳ꓿ ꓬꓲ ꓞꓲ ꓟ ꓐꓯ ꓠꓲ ꓐꓯ ꓠꓲ ꓐꓯ ꓕꓯ ꓠꓬ ꓕꓱ ꓪꓴ-ꓢ ꓡ ꓞꓳ ꓕꓱ ꓠꓬꓲ ꓣꓳ ꓔꓯ ꓬꓲ ꓫꓬꓻ ꓙ ꓟ ꓑꓳꓸ ꓓꓴ ꓖꓳ ꓬꓲ ꓪꓽ ꓟꓵꓽ ꓗꓪ ꓔꓬ ꓟ ꓟꓯꓼ ꓒ ꓐꓴ ꓟꓳꓻ ꓬꓰ ꓕꓯ ꓠꓬ ꓬꓲ ꓔꓯ ꓢꓷꓼ ꓠꓹ ꓟ ꓥꓳ꓿ ꓖꓳ ꓥ ꓟꓲ ꓬꓲ ꓢꓯꓼ ꓟꓬ ꓐꓱ ꓶ ꓬꓲ ꓢꓯꓼ ꓟꓬ ꓕꓱ ꓡꓱ ꓖꓶ ꓢꓲ ꓠꓲ ꓟꓽ ꓙꓴ ꓙꓴ ꓐꓰ ꓪꓴ-ꓢ ꓡ ꓞꓳ ꓔꓯ ꓘꓳ ꓣꓴˍ ꓡꓳ꓿ ꓕꓱ ꓡꓱ ꓘꓳ ꓣꓴˍ ꓟ ꓗꓪ ꓐꓰ ꓬꓲ ꓗꓪ ꓐꓰ ꓬꓲ ꓕꓲ ꓦꓲ ꓡ ꓞꓳ ꓠꓬ ꓝꓮꓲ ꓢꓯꓼ ꓟꓬ ꓚꓬꓴ ꓟꓶ ꓓꓴ ꓒꓲꓼ ꓡ ꓡꓳ꓿ ꓖꓳ ꓟ ꓑꓳꓸ ꓓꓴ ꓠꓬꓲꓸ ꓠꓬꓲ ꓣꓳ ꓪꓴ-ꓢ ꓡ ꓞꓳ ꓔꓯ ꓘꓳ ꓣꓴˍ ꓟ ꓗꓪ ꓮ ꓡꓲ ꓫꓵ ꓓꓵꓽ ꓙ ꓪꓴꓽ ꓧꓶ ꓓꓴ ꓙꓳˍ ꓥ ꓟꓲ ꓕ ꓗꓳꓹ ꓬꓰ ꓢꓲ ꓐꓰ ꓢꓯꓼ ꓖꓶ ꓠꓲꓹ ꓫꓵˍ ꓡꓳ꓿ ꓪꓴ-ꓢ ꓡ ꓞꓳ ꓔꓯ ꓬꓰ ꓙ ꓔꓳꓹ ꓙˍ ꓟ ꓑꓳꓸ ꓓꓴ ꓡ ꓧꓳꓽ ꓑꓯꓸ ꓟ ꓤ ꓟꓶ ꓤ ꓕꓱ ꓕꓲ ꓣꓳ ꓠꓬ ꓖꓴ ꓪꓴꓽ ꓟ ꓐꓯˍ ꓟ ꓙꓱ ꓘꓶꓽ ꓗꓪ ꓐꓰ ꓡꓲ ꓬꓰˍ ꓡꓳ꓿ ꓝꓮꓲ ꓬꓲ ꓗꓪ ꓐꓰ ꓞꓲꓼ ꓤ ꓡꓯꓹ ꓤ ꓠꓬ ꓬꓰ-ꓢꓴ ꓐꓯˍ ꓟ ꓦꓵꓻ ꓡ ꓡꓳ꓿ ꓖꓳ ꓟ ꓑꓳꓸ ꓓꓴ ꓠꓬꓲꓸ ꓠꓬꓲ ꓪꓴ-ꓢ ꓡ ꓞꓳ ꓔꓯ ꓣꓳ ꓠꓬ ꓗꓹ ꓛꓲ ꓛꓲ ꓡꓲ ꓒꓴ ꓐꓴ ꓐꓰ ꓘꓳ ꓣꓴ ꓡꓯ꓿ ꓮ ꓡꓲ ꓫꓵ ꓛꓴꓽ ꓙꓴ ꓓꓴ ꓗꓸ ꓧꓪ ꓓꓴ ꓮ ꓡꓲ ꓫꓵ ꓪꓴꓽ ꓧꓶ ꓓꓴ ꓙꓳ ꓡ ꓥ ꓟꓲ ꓣꓳ ꓪꓴ-ꓢ ꓡ ꓞꓳ ꓔꓯ ꓘꓳ ꓣꓴˍ ꓟ ꓗꓪ ꓢꓯꓼ ꓪ ꓒꓲꓼ ꓡ ꓝꓲ ꓟꓸ ꓟꓲ ꓕꓱ ꓟ ꓠ ꓠꓹ ꓢꓲ ꓠꓲ ꓣꓳ ꓐꓱ ꓶ ꓪꓴ-ꓢ ꓡ ꓞꓳ ꓔꓯ ꓘꓳ ꓣꓴˍ ꓟ ꓗꓪ ꓟꓲ ꓠꓲ ꓦꓲ ꓐ ꓡ ꓓꓴ ꓢꓯꓼ ꓪ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓠꓹ ꓡꓳ꓿ ꓟꓸ ꓟꓲ ꓕꓱ ꓟ ꓑ ꓙꓽ ꓢꓲ ꓠꓲ ꓦ ꓗꓪ ꓢꓯꓼ ꓪ ꓒꓲꓼ ꓡ ꓝꓲ ꓠꓲ ꓢꓯꓸ ꓕꓲ ꓤ ꓕꓲ ꓤ ꓧꓪ ꓖꓶ ꓢꓴ ꓔꓯ ꓥ ꓟꓲ ꓐꓹ ꓐ ꓪꓴ-ꓢ ꓡꓰ ꓟꓴꓽ ꓗꓪ ꓡꓯꓼ ꓫꓴ ꓕꓲ ꓡꓰ ꓐꓯ ꓖꓶ ꓡ ꓝꓲ ꓐꓰ ꓐꓯ ꓢꓲ ꓠꓲ ꓗꓸ ꓠꓯꓸ ꓢꓳ ꓪ ꓐꓰ ꓪꓽ ꓘꓴ ꓙ ꓔꓬ ꓡꓳ꓿